ꓮꓽ ꓙꓵ ꓔꓯ ꓧꓪ ꓧꓪ꓿ ꓠꓬꓲ ꓠꓬꓲ ꓗꓪ ꓣꓳ ꓢꓯꓼ ꓪꓽ ꓣꓳ ꓠ ꓔ ꓟ ꓢꓲ ꓫꓬ ꓕꓳ ꓶ ꓞꓲ ꓠꓬ ꓟ-ꓕꓲ ꓕꓳ ꓶ 5 ꓕꓱ 43 ꓝꓲ ꓗꓪ ꓐꓰ 48 ꓝꓲ ꓗꓪ ꓞꓲ ꓥ ꓡꓳ꓿ ꓣꓳ ꓟꓲ ꓠꓯ ꓞꓳ ꓤ ꓐꓴ ꓠꓬ ꓚꓲ ꓛꓬ ꓠꓲꓹ ꓠꓵ ꓢꓴ ꓚꓲ ꓛꓬ ꓢꓴ ꓢꓴ ꓢꓷꓸ ꓢꓴ ꓐꓴ ꓐꓰ ꓫꓸ ꓕꓱ ꓡꓯꓽ ꓘꓳˍ ꓕꓯ ꓐꓯ ꓗꓴ ꓟꓽ ꓓ ꓗꓪ ꓞꓲ ꓫꓸ ꓕꓱ ꓡꓯꓽ ꓘꓳ ꓓꓴ ꓜꓳꓽˍ ꓡꓳ꓿ ꓖꓳ ꓡꓱ ꓥ ꓟꓲ ꓟꓽ ꓠꓲꓹ ꓠꓵ ꓢꓴ ꓟꓽ ꓕꓽ ꓢꓴ ꓐꓴ ꓣꓳ ꓔꓯ ꓟꓽ ꓜꓲ ꓟꓽ ꓚꓬꓼ ꓚ ꓢꓴ ꓐꓴ ꓣꓳ ꓔꓯ ꓫꓸ ꓔꓳ ꓡꓰ ꓠ ꓐꓯ ꓢꓴ ꓣꓳ ꓔꓯ ꓐꓯ ꓡꓯꓽ ꓧꓹ ꓢꓴ ꓐꓯ ꓗꓸ ꓢꓴ ꓔꓯ ꓠꓽ ꓶꓽ ꓤ ꓗꓪ ꓚꓳ ꓤ ꓙꓬ ꓡꓳ꓿ ꓬꓲ ꓪꓽ ꓐꓰ ꓶꓽ ꓤ ꓗꓪ ꓡꓰ ꓔꓬ ꓠꓲꓹ ꓫꓵˍ ꓡꓳ꓿ ꓠꓬꓲ ꓠꓬꓲ ꓟ ꓢꓲ ꓫꓸ ꓕꓳ ꓶ ꓗꓪ ꓢꓲ ꓒꓽ ꓬꓰ-ꓢꓴ ꓡꓰ ꓬꓲ ꓝꓲ ꓓꓴ ꓐꓴ ꓔꓯ ꓐꓯ ꓟꓸ ꓖꓶˍ ꓟ ꓠꓬ ꓠꓴ ꓔꓯ ꓠꓲꓹ ꓠꓵ ꓢꓴ ꓔꓯ ꓡꓰ ꓠꓲꓹ ꓠꓵˍ ꓕꓯ ꓠꓽ ꓮꓸ ꓫꓵ ꓡꓯꓼ ꓫꓴ ꓟꓽ ꓚꓳ꓿ ꓠꓴ ꓪꓽ ꓠꓬ ꓠꓴ ꓪꓽ ꓬꓲꓼ ꓤ ꓠꓬꓲ ꓤ ꓐꓴ ꓔꓯ ꓡꓰ ꓒꓵꓽ ꓗ ꓬꓰˍ ꓠꓬ ꓠꓱꓸ ꓐꓯꓼ ꓢꓴ ꓐꓰ ꓟꓽ ꓫꓱꓸ ꓡꓯꓽ ꓘꓳ ꓓꓴ ꓮꓸ ꓫꓵ ꓚꓳˍ ꓡ ꓐꓰ ꓐꓯ ꓖꓶˍ ꓡꓳ꓿ ꓞꓳ ꓙꓳ ꓢꓴ ꓔꓯ ꓠꓲꓹ ꓠꓵ ꓠꓹ ꓟ ꓙꓵꓽ ꓗ ꓬꓲ ꓫꓵꓽ ꓕꓲ ꓟ ꓬꓲ ꓪꓽ ꓔꓯ ꓖꓶˍ ꓡꓳ꓿ ꓙꓵꓽ ꓗ ꓕꓱ ꓟ ꓔꓯ ꓞꓳ ꓫꓱꓽ ꓠꓹ ꓟ ꓬꓲ ꓝꓲ ꓓꓴ ꓐꓴ ꓔꓯ ꓓꓰꓽˍ ꓡꓳ꓿ ꓙꓵꓽ ꓗ ꓕꓱ ꓟ ꓠꓬ ꓠꓶ ꓞꓳ ꓕꓲ ꓞꓳ ꓐꓴ ꓔꓯ ꓚꓲ ꓛꓬ ꓗꓳ ꓓꓴ ꓔꓯ ꓚꓲ ꓛꓬ ꓠꓲꓹ ꓠꓵˍ ꓟ ꓡꓰ ꓐꓰ ꓬꓲ ꓪꓽ ꓔꓯ ꓥ ꓟꓲ ꓠꓲꓹ ꓠꓵ ꓠꓹ ꓟ ꓥ ꓡꓳ꓿ ꓙꓵꓽ ꓗ ꓕꓱ ꓟ ꓠꓽ ꓐꓯ ꓢꓲˍ ꓟ ꓡꓰ ꓐꓰ ꓡꓯꓼ ꓕꓲ ꓣꓱꓽ ꓬꓰ ꓠꓹ ꓟ ꓠꓽ ꓣꓳ ꓟꓲ ꓠꓯ ꓞꓳ ꓤ ꓐꓴ ꓐꓱ ꓶ ꓮꓽ ꓘꓶꓸ ꓫꓸ ꓟ ꓕꓲ ꓫꓵ ꓥ ꓡꓳ꓿ ꓖꓳ ꓡꓱ ꓐꓯ ꓥ ꓟꓲ ꓙꓵꓽ ꓗ ꓫꓵꓽ ꓕꓱ ꓟ ꓔꓯ ꓚ ꓟꓸ ꓖꓶ ꓢꓲ ꓚꓲ ꓛꓬ ꓗꓳ ꓓꓴ ꓥ ꓟꓲ ꓞꓳ ꓫꓱꓽ ꓗꓷ ꓟ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓕꓯꓽ ꓢꓲ ꓗꓪ ꓐꓰ ꓬꓲ ꓔꓯ ꓘꓶꓻ ꓙꓵꓻ ꓢꓴ ꓐꓴ ꓬꓲ ꓔꓯ ꓢꓰꓼ ꓢꓴ ꓐꓴ ꓐꓱ ꓶ ꓐꓹ ꓐ ꓪꓴ-ꓢ ꓔꓬ ꓗꓪ ꓐꓹ ꓐꓽꓳ ꓬꓲ ꓪꓽ ꓮꓸ ꓫꓵ ꓬꓰ ꓔꓬ ꓟ ꓬꓲ ꓪꓽ ꓟꓽ ꓢꓷꓸ ꓬꓲ ꓪꓽ ꓝꓴꓲ ꓔꓯ ꓖꓽ ꓖꓶ ꓐꓰ ꓓꓰꓽ ꓚ ꓗꓷꓳ꓿ ꓣꓳ ꓐꓴ ꓥ ꓟꓲ ꓢꓲ ꓒꓽ ꓬꓰ-ꓢꓴ ꓔꓯ ꓔꓯꓺ ꓢꓳ ꓢꓲ ꓚꓲ ꓛꓬ ꓔꓯ ꓛꓬꓻ ꓗꓷ ꓢꓴ ꓐꓴ ꓔꓯ ꓬꓰ-ꓢꓴ ꓚꓲ ꓢꓴ ꓡꓰ ꓐꓰ ꓖꓽ ꓖꓶ ꓠꓲꓹ ꓟ ꓡꓰ ꓒꓳꓹ ꓖꓶ ꓢꓲ ꓠꓬꓲ ꓢꓲ ꓒꓽ ꓡꓰ ꓣꓳ ꓔꓯ ꓖꓶ ꓔ ꓟ ꓣꓱꓽ ꓛꓰ ꓡꓰ ꓟꓲ ꓠꓯ ꓕꓱ ꓟ ꓔꓯ ꓡꓳꓸ ꓐꓲ ꓠꓹ ꓟ ꓐꓲ ꓫꓴꓽ ꓙꓰ ꓓꓴ ꓬꓰ ꓡꓯ꓿